RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪꓹ RVA ꓡꓲ ꓢꓴ ꓢꓯꓼ ꓔꓯ ꓠ ꓡꓳꓸ ꓢꓯꓼ ꓖꓶ ꓢꓴ ꓗꓪ ꓐꓰ ꓢꓯꓼ ꓖꓶ ꓘꓶꓽ ꓫꓸ ꓕꓱ ꓖꓶ ꓡ ꓟ ꓬꓲ ꓙꓵꓻ ꓥ ꓡꓳ꓿ ꓠꓬꓲꓸ ꓠꓬꓲ ꓠꓬ ꓛꓬꓼ ꓗꓳꓽ ꓗꓪ ꓔꓬ ꓢꓲ ꓮ ꓟꓶ ꓕꓱ ꓕꓲ ꓙꓵꓹ ꓗꓪ ꓟꓶ ꓙꓲ ꓠꓽ ꓟꓴꓽ ꓗꓪ ꓔꓬ ꓟ ꓞꓳ ꓔꓲ ꓟ ꓬꓰ ꓟ ꓛ ꓗꓪ ꓐꓰ ꓢꓯꓼ ꓖꓶ ꓘꓶꓽ ꓫꓸ ꓕꓱ ꓖꓶ ꓡ ꓟ ꓔꓯ ꓠ ꓡꓳꓸ ꓓꓴ ꓬꓲꓼ ꓡꓯ꓿ ꓮꓽ ꓙꓵ ꓢꓴ ꓔꓯ ꓧꓪꓸ ꓧꓪ ꓐꓯ ꓩꓴ ꓡ ꓥꓳ꓿ ꓥꓪ ꓔꓬ ꓟ ꓟꓵꓽ ꓠꓬ ꓜꓽ ꓣꓳ ꓟꓵꓽ ꓗꓪ ꓔꓬ ꓢꓲ ꓠꓬꓲ ꓮ ꓟꓶ ꓠꓬ ꓟꓶꓽ ꓙꓲ ꓠꓽ ꓟꓵꓽ ꓗꓪ ꓔꓬ ꓟ ꓥ ꓡꓳ꓿ ꓪꓴ-ꓢ ꓔꓯ ꓟꓲ ꓫꓬ ꓟꓴ ꓣꓳ ꓡꓲ ꓢꓴ ꓫꓵꓽ ꓕꓱ ꓡꓰ ꓢꓯꓼ ꓕꓵꓼˍ ꓟ ꓗꓪ ꓥꓪ ꓥ ꓟꓲ ꓔꓯ ꓢꓯꓸ ꓤ ꓕꓱ ꓡꓰ ꓐ ꓪ ꓬꓰ ꓠꓬꓲ ꓮꓽ ꓘꓶꓹ ꓪꓴ-ꓢ ꓔꓯ ꓟꓲ ꓫꓬ ꓟꓴ ꓪ ꓖꓳ ꓡꓱ ꓠꓬꓲ ꓮ ꓟꓶ ꓫꓵꓽ ꓤ ꓪꓳꓽ ꓤ ꓐꓴ ꓕꓲ ꓟꓵꓽ ꓡꓰ ꓕꓲ ꓟꓵꓽ ꓗꓪ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓥ ꓟꓲ ꓪꓽ ꓜꓲ ꓣꓳ ꓡꓲ ꓢꓴ ꓫꓵꓽ ꓪꓴꓽ ꓟꓴ ꓡ ꓟ ꓟꓸ ꓟꓲ ꓥ ꓟꓲ ꓪꓴ-ꓢ ꓐꓯ ꓘꓶꓽ ꓔꓯ ꓚ ꓒꓵꓽ ꓩꓴ ꓡ ꓠꓹ ꓟ ꓕꓱ ꓡꓱ ꓐꓯ ꓙꓽ ꓗꓷ ꓟ ꓐꓯ ꓟꓸ ꓩꓴ ꓡ ꓟ ꓐꓯ ꓙꓽ ꓗꓷ ꓟ ꓗꓪ ꓐꓰ ꓮꓽ ꓘꓶꓹ ꓗꓹ ꓛꓲ ꓡꓰ ꓪ꓿ ꓖꓳ ꓡꓱ ꓥ ꓟꓲ ꓮ ꓟꓶ ꓪ ꓜꓲ ꓮꓽ ꓘꓶꓹ ꓠ ꓠꓹ ꓗꓹ ꓛꓲ ꓥ꓿ ꓖꓳ ꓡꓱ ꓠꓬꓲ ꓠꓴ ꓪꓽ ꓠꓲ ꓟꓸ ꓒ ꓟꓸ ꓐ ꓐꓴ ꓔꓲ ꓒ ꓔꓲ ꓟ ꓐꓴ ꓠꓲ ꓮꓽ ꓘꓶꓹ ꓢꓯꓼ ꓕꓵꓼ ꓢꓲ ꓠꓲ ꓡꓰ ꓪꓴ-ꓢ ꓐꓯ ꓘꓶꓽ ꓠꓬ ꓪ ꓜꓲ ꓥ ꓠꓴꓽ ꓐꓱ ꓶ ꓥ ꓟꓲ ꓕꓱ ꓡꓰ ꓚ ꓟꓸ ꓖꓶ ꓡꓯ ꓠꓬꓲ ꓕꓯꓽ ꓢꓲ ꓗꓪ ꓠꓬ ꓪꓴꓽ ꓟꓴ ꓡ ꓟ ꓮ ꓕꓯꓽ ꓟꓲ ꓥ ꓠꓴꓽ ꓠꓯꓸꓼ ꓗꓪ ꓖꓳ ꓟꓳꓸ ꓖꓶ ꓙ ꓡꓯ ꓐꓰ ꓣꓳ ꓫꓵꓽ ꓣꓳ ꓪꓴꓽ ꓐꓴ ꓮ ꓕꓯꓽ ꓟꓲ ꓪꓴꓽ ꓡ ꓟꓴ ꓡ ꓠꓹ ꓟ ꓕꓱ ꓡꓰ ꓟꓸ ꓟꓲ ꓚ ꓟꓸ ꓖꓶ ꓢꓴ ꓔꓯ ꓠꓬ ꓮꓽ ꓘꓶꓹ ꓫꓸ ꓟꓴ ꓪ꓿